ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰꓽ ꓛꓬ ꓗꓪ ꓚꓳ ꓕꓲ ꓠꓬꓲ ꓡꓱꓸ ꓕꓲ ꓠꓬꓲ ꓕꓲ ꓠꓬꓲ ꓡꓱꓸ ꓚ ꓟꓹ ꓔꓬ ꓟ ꓥ ꓡꓳ꓿ ꓮ ꓣꓱ ꓡꓲ-ꓢꓴ ꓢꓰꓽ ꓔꓯ ꓠ ꓠꓹ ꓢꓶꓽ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓪꓽ ꓧꓪ꓿ ꓠꓬꓲ ꓠꓬꓲ ꓗꓪ ꓣꓳ ꓐꓳ ꓑ ꓙꓽ ꓪ ꓟꓶ ꓠꓹ ꓟ ꓠꓬ ꓠꓬꓲ ꓠꓬꓲ ꓟ ꓢꓲ ꓫꓬ ꓕꓳ ꓶ ꓕꓲ ꓕꓽ ꓟ ꓟꓲ ꓠꓯ ꓡ ꓞꓳ ꓞꓳ ꓙꓳ ꓚꓱ ꓢꓲ ꓙ ꓟꓳ ꓙ ꓚꓱ ꓐꓰ ꓟꓴꓽ ꓗꓪ ꓡꓲ ꓫꓴ ꓔꓯ ꓣꓳ ꓐꓳ ꓠ ꓠꓹ ꓪ ꓓꓴ ꓥꓳ꓿ ꓔ ꓪꓴꓸ ꓠꓬ ꓢꓲ-ꓢꓲ-ꓡꓲ-ꓬ ꓕꓲ ꓣꓳ ꓗꓪ ꓐꓰ ꓠꓬꓲ ꓠꓬꓲ ꓟ ꓢꓲ ꓫꓬ ꓕꓳ ꓶ ꓞꓳ ꓔꓯ ꓔꓱꓹ ꓕꓽ ꓖꓶ ꓩꓴ ꓡ ꓥꓳ꓿ ꓠ ꓠꓹ ꓘꓳ ꓣꓴ ꓢꓴ ꓦ ꓢꓰꓼ ꓪ ꓣꓴ ꓓꓴ ꓬꓲ ꓡꓯ꓿ ꓙꓲ-ꓢꓴ ꓮ ꓪꓲ ꓡ ꓡꓰ ꓢꓲ ꓫꓬ ꓢꓴ ꓬꓳ-ꓦ ꓜꓶꓻ ꓗꓪ ꓡꓯꓼ ꓐꓶ ꓔꓶ ꓓꓴ ꓔꓯ ꓠꓬꓲ ꓟꓳꓻ ꓓꓴ ꓬꓲ ꓚꓱꓼ ꓐꓰ ꓔꓯꓹ ꓔ ꓟ ꓥ ꓡꓳ꓿ ꓬꓲ ꓘꓴ ꓕꓲ ꓠꓴ ꓤ ꓔꓯ ꓥ ꓟꓲ ꓮ ꓟꓬ ꓛꓲ ꓣꓳ ꓥ ꓟꓲ ꓓꓴ ꓡꓰ ꓐ ꓡ ꓡꓳ꓿ ꓖꓳ ꓟ ꓡꓰ ꓐꓰ ꓬꓰ-ꓢꓴ ꓙꓲ-ꓢꓴ ꓡꓰ ꓣꓳ ꓟ ꓬꓲ ꓚꓱꓹ ꓗꓪ ꓐꓰ ꓣꓳ ꓢꓷꓸ ꓠꓯꓸ ꓗꓪ ꓓꓴ ꓡꓰ ꓐ ꓡ ꓟ ꓥ ꓡꓳ꓿ ꓣꓳ ꓢꓷꓸ ꓗꓪ ꓐꓰ ꓠꓯ ꓞꓲ ꓟ ꓔꓯ ꓠꓬꓲ ꓟꓳꓻ ꓓꓴ ꓡꓰ ꓖꓶ ꓡ ꓥꓳ ꓐꓰ ꓐꓰ ꓔ ꓟ ꓥ ꓡꓳ꓿ ꓮ ꓡꓲ ꓕꓲ ꓙꓵꓹ ꓗꓪ ꓥ ꓟꓲ ꓬꓰ-ꓢꓴ ꓙꓲ-ꓢꓴ ꓠꓬ ꓣꓳ ꓔꓯ ꓚꓬꓴ ꓙ ꓐ ꓡ ꓟ ꓥꓳ꓿ ꓖꓳ ꓟ ꓐꓴ ꓓꓴ ꓢꓲ ꓒꓽ ꓬꓰ-ꓢꓴ ꓔꓯ ꓟꓲ ꓠꓯ ꓗꓪ ꓝꓲ ꓩꓴ ꓡ ꓟ ꓥ ꓡꓳ꓿ ꓢꓲ ꓒꓽ ꓬꓰ-ꓢꓴ ꓬꓲ ꓚꓲ ꓛꓬ ꓟꓲ ꓠꓯ ꓗꓪ ꓬꓲꓼ ꓡ ꓢꓲ ꓠꓬꓲ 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 ꓢꓲ ꓒꓽ ꓬꓰ-ꓢꓴ ꓗꓪ ꓐꓰ ꓝꓴꓲ ꓗꓪ ꓐꓰ ꓡꓲ ꓚꓰꓼ ꓟ ꓚꓱꓹ ꓢ-ꓓꓰ ꓤ ꓠꓬꓲ ꓟ ꓗꓪ ꓐꓰ ꓧꓪ ꓡꓲ ꓟ ꓠꓬꓲ ꓟꓳꓻ ꓓꓴ ꓥ ꓟ ꓢꓲ ꓒꓽ ꓬꓰ-ꓢꓴ ꓗꓪ ꓐꓰ ꓣꓳ ꓜꓶꓻ ꓘꓴꓽ ꓗꓪ ꓠꓲꓹ ꓞꓲ ꓟ ꓔꓯ ꓠꓬꓲ ꓟꓳꓻ ꓓꓴ ꓡꓰ ꓖꓶ ꓡ ꓟ ꓥ ꓡꓳ ꓐꓰ ꓠꓬꓲ ꓠꓬꓲ ꓟ ꓢꓲ ꓫꓬ ꓕꓳ ꓶ ꓗꓪ ꓐꓰ ꓢꓰꓼ ꓖꓶ ꓩꓴ ꓡ ꓥꓳ꓿ꓥꓪ ꓠꓲꓹ ꓟ ꓠꓯꓸ ꓗꓪ ꓓꓵꓽ ꓙ ꓫꓬꓹ ꓓꓴ ꓙꓳ ꓢꓲ ꓒꓽ ꓔꓯ ꓐꓰ ꓥꓪ ꓧꓹ ꓙꓰ ꓗꓷ ꓢꓲ ꓠꓯ ꓞꓹ ꓟ ꓙ ꓖꓴ ꓗꓪ ꓥꓪ ꓫꓵꓽ ꓔꓬ ꓕꓯ ꓗ ꓛꓲ ꓓꓴ ꓔꓯ ꓥꓪ ꓧꓪ ꓚ ꓟꓲ ꓧꓪ ꓟꓳ ꓟ ꓓ꓿ ꓢꓲ ꓡꓲ ꓗꓷ ꓢꓴ ꓢꓲ ꓒꓽ ꓬꓰ-ꓢꓴ ꓬꓲ ꓥꓪ ꓔꓯ ꓘꓴ ꓔꓬ ꓠꓬꓲ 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 ꓥꓪ ꓠꓲꓹ ꓟ ꓬꓲ ꓔꓯ ꓮꓽ ꓙꓵ ꓡꓯꓼ ꓙꓱ ꓗꓷ ꓥꓳ꓿ ꓠꓲꓹ ꓠꓵ ꓟ ꓛꓳ ꓒꓯꓹ ꓢꓲ ꓒꓽ ꓘꓴ ꓔꓬ ꓠꓬꓲ ꓬꓲ ꓙꓲ ꓙꓳ ꓕꓯ ꓠꓲꓹ ꓟ ꓡꓶ ꓢꓲ ꓬꓲ ꓔꓯ ꓘꓳ ꓣꓴ꓿ ꓕꓱ ꓕꓲ ꓐꓽ ꓗꓪ ꓠꓬ ꓢꓲ-ꓢꓲ-ꓡꓲ-ꓬ ꓚꓲ ꓚꓲ ꓡꓰ ꓐꓰ ꓟꓸ ꓖꓶ ꓡ ꓟ ꓟꓲ ꓠꓲꓹ ꓡ ꓞꓳ ꓞꓳ ꓚꓱ ꓚꓱ ꓔꓯ ꓠ ꓠꓹ ꓘꓳ ꓣꓴ ꓓꓴ ꓬꓲ ꓡꓯ꓿ ꓕꓲ ꓟꓵ ꓕꓲ ꓫꓵ ꓗꓪ ꓔꓬ ꓟ ꓠꓲꓹ ꓠꓵ ꓟ ꓮ ꓐꓹ ꓟ ꓬꓲꓼ ꓤ ꓠꓬꓲ ꓤ ꓒꓴ ꓮꓽ ꓙꓵ ꓧꓪ ꓧꓪ ꓥ ꓡ꓿ ꓠꓬꓲ ꓠꓬꓲ ꓗꓪ ꓢꓷꓸ ꓙ ꓟꓳ ꓙ ꓠꓲꓹ ꓫꓵˍ ꓟ ꓠꓬ ꓣꓳ ꓞꓳ ꓜꓳ ꓔꓬ ꓟ ꓤꓶꓻ ꓗꓪ ꓣꓳ ꓤꓶꓻ ꓔꓯ ꓟꓬꓽ ꓠꓬꓲ ꓜꓲꓻˍ ꓟ ꓕꓲ ꓒꓳꓹ ꓗꓪ ꓐꓰ ꓞꓳ ꓜꓳ ꓙꓰ ꓡꓯ ꓐꓰ ꓐꓯ ꓟ ꓚꓱꓹ ꓗꓪ ꓐꓰ ꓮꓽ ꓙꓵ ꓔꓯ ꓢꓷꓸ ꓙ ꓟꓳ ꓙ ꓖꓶ ꓩꓴ ꓡ ꓥꓳ꓿ ꓜꓲꓻˍ ꓟ ꓧꓹ ꓟ ꓤꓶꓻ ꓗꓪ ꓞꓳ ꓜꓳ ꓔꓬ ꓡꓳ ꓐꓯ ꓟ ꓬꓲ ꓟꓸ ꓟꓲ ꓬꓲ ꓬꓲ ꓢꓲ ꓠꓬ ꓮ ꓡꓲ ꓥ ꓡ꓿ ꓟꓲ ꓠꓯꓸ ꓡ ꓞꓳ ꓮꓽ ꓙꓵ ꓡꓱꓸ ꓐꓱ ꓶ ꓕꓲ ꓡꓲꓹ ꓟ ꓫꓱꓸ ꓡꓯꓽ ꓘꓪ ꓟ ꓒꓳꓹ ꓖꓶ ꓓꓴ ꓠꓽ ꓟꓽ ꓙꓳ ꓐꓯ ꓥ ꓟꓲ ꓮ ꓡꓲ ꓕꓲ ꓙꓵꓽ ꓠꓬ ꓜꓲꓻˍ ꓟ ꓤꓶꓻ ꓔꓯ ꓒꓬꓱꓼ ꓡꓰ ꓝꓲˍ ꓡ ꓐꓯ ꓕꓯ ꓠꓽ ꓫꓱꓸ ꓡꓯꓽ ꓘꓪ ꓟ ꓕꓲ ꓐꓱ ꓞꓳꓹˍ ꓡꓳ꓿ ꓕꓲ ꓐꓱ ꓠꓬ ꓜꓲꓻˍ ꓟ ꓤꓶꓻ ꓐꓯ ꓟ ꓠꓬ ꓗꓸ ꓞꓲꓽ ꓓꓴ ꓐꓲ ꓞꓹ ꓟ ꓤꓶꓻ ꓥ ꓡꓳ ꓐꓰ ꓐꓯ ꓔꓬ ꓡꓳ꓿ ꓕꓲ ꓐꓱ ꓠꓽ ꓬꓲ ꓬꓲ ꓢꓲ ꓜꓳꓽˍ ꓟ ꓤꓶꓻ ꓬꓲ ꓖ ꓜꓳꓽˍ ꓟ ꓤꓶꓻ ꓐꓰ ꓐꓯ ꓔꓬ ꓖꓴˍ ꓡꓳ꓿ ꓝꓮꓲ ꓕꓲ ꓐꓱ ꓠꓽ ꓚꓲ ꓛꓬ ꓓꓵꓽ ꓙꓽ ꓞꓷꓹ ꓔ ꓟ ꓚꓲ ꓛꓬ ꓔꓶ ꓙꓱꓽ ꓗꓷ ꓔ ꓟ ꓚꓱꓹ ꓗꓪ ꓜꓽ ꓫꓱꓽ ꓐ ꓡ ꓢꓴ ꓐꓴ ꓐꓰ ꓐꓯ ꓔꓬ ꓖꓴˍ ꓡꓳ꓿ ꓮ ꓡꓲ ꓐꓰ ꓐꓯ ꓔꓬ ꓥ ꓟꓲ ꓜꓲꓻˍ ꓟ ꓤꓶꓻ ꓗꓪ ꓞꓳ ꓜꓳ ꓢꓯꓸ ꓔꓬ ꓐ ꓡ ꓠꓹ ꓟ ꓔꓯ ꓠꓬ ꓮꓽ ꓟ ꓥ ꓟꓲ ꓒꓬꓱꓼ ꓡꓰ ꓠꓲꓹ ꓫꓵˍ ꓡꓳ ꓟꓽ ꓥ ꓡ꓿ ꓖꓳ ꓡꓱ ꓠꓬꓲ ꓠꓸ ꓑ ꓕꓲ ꓠꓬ ꓚꓲ ꓛꓬ ꓞꓳ ꓚꓲ ꓛꓬ ꓠꓸ ꓑ ꓕꓲ ꓬꓲ ꓪꓴꓸ ꓕꓲ ꓗꓪ ꓗꓷ ꓔ ꓠꓬꓲ ꓚꓲ ꓛꓬ ꓞꓳ ꓚꓲ ꓛꓬ ꓬꓲ ꓪꓴꓸ ꓗꓷ ꓢꓲ ꓞꓳ ꓜꓳꓽˍ ꓟ ꓠꓬ ꓜꓲꓻˍ ꓟ ꓔꓯ ꓟꓶ ꓡꓰ ꓠꓹ ꓟ ꓐꓱ ꓶ ꓬꓲ ꓪꓴꓸ ꓟ ꓞꓲꓼ ꓦ ꓕꓲ ꓦ ꓥ ꓡꓳ ꓐꓰ ꓐꓯ ꓔ ꓡꓳ꓿ ꓧꓶꓸ ꓕꓯ ꓠꓬ ꓚꓲ ꓛꓬ ꓖꓳ ꓓꓱ ꓐꓰ ꓠꓲꓹ ꓟ ꓔꓬ ꓢ ꓡꓰ ꓓꓴ ꓐꓱ ꓶ ꓗꓪ ꓫꓵ ꓕꓱ ꓡꓱ ꓗꓪ ꓫꓵ ꓠꓹ ꓟ ꓐꓱ ꓶ ꓠꓬ ꓬꓲ ꓙꓵꓹ ꓓꓴ ꓜꓳꓽˍ ꓡꓰ ꓖꓳ ꓓꓱ ꓡꓱ ꓖꓶˍ ꓟ ꓢꓯꓼ ꓝꓳ ꓡꓰ ꓠ ꓜꓽ ꓓꓳꓽˍ ꓟ ꓐꓰ ꓢꓲ ꓡꓲ ꓐꓰ ꓔꓬ ꓟ ꓕꓱ ꓡꓱ ꓬꓰˍ ꓠꓬ ꓚꓲ ꓛꓬ ꓤꓶꓻ ꓗꓪ ꓧꓶꓸ ꓕꓯ ꓟ ꓕꓯꓽ ꓢꓲ ꓔꓬ ꓗ ꓞꓲꓽ ꓡ ꓥꓳ꓿ ꓠꓽ ꓑ ꓠꓬꓲ ꓒꓴꓽ ꓫꓽ ꓔ ꓒꓴꓽ ꓠꓸ ꓔ ꓗꓹ ꓞꓲꓽ ꓓꓴ ꓔꓯ ꓒꓴ ꓗꓪ ꓐꓰ ꓪꓴꓻ ꓟꓶ ꓟꓽ ꓓ ꓐꓯ ꓥ ꓟꓲ ꓒꓴ ꓔꓯ ꓬꓲ ꓗ ꓜꓴ ꓜꓳ ꓡꓰ ꓣꓱꓽˍ ꓟ ꓠꓬ ꓣꓳ ꓠꓲꓹ ꓟ ꓔꓯ ꓠꓲꓹ ꓘꓪ ꓫꓵ ꓓꓴ ꓖꓶ ꓐ ꓡ ꓟ ꓡꓰ ꓟꓽ ꓞꓲ ꓠꓲꓹ ꓟ ꓓꓵꓽ ꓙꓽ ꓪꓴꓽ ꓧꓶˍ ꓟ ꓔꓯ ꓥ ꓟꓲ ꓠꓲꓹ ꓡꓰ ꓝꓲˍ ꓟ ꓥ ꓡꓳ꓿ ꓣꓳ ꓧꓪ ꓟꓶ ꓔ ꓟ ꓒꓴ ꓗꓪ ꓐꓰ ꓕꓲ ꓐꓱ ꓔꓯ ꓟꓲ ꓕꓯꓽ ꓢꓲ ꓟ ꓤꓶꓻ ꓐꓱ ꓶ ꓫ ꓗꓷ ꓠꓸ ꓗꓷ ꓝꓮꓲ ꓡꓯꓼ ꓒꓯꓹ ꓗꓪ ꓙꓰ ꓞꓹ ꓟ ꓔꓯ ꓡꓰ ꓡꓳꓼ ꓠ ꓞꓲ ꓣꓱꓽ ꓒꓴ ꓚꓱꓹ ꓔꓯ ꓟꓳꓸ ꓔꓶ ꓙꓱꓽ ꓗꓷ ꓔ ꓟ ꓠꓬ ꓡ ꓠꓹ ꓟ ꓦꓬꓼ ꓠꓬꓲ ꓗꓪ ꓣꓳ ꓒꓬꓱꓼ ꓡ ꓠꓲꓹ ꓫꓵˍ ꓟ ꓚꓱꓹ ꓐꓴ ꓔꓯ ꓡꓯꓼ ꓞꓲ ꓬꓲꓻ ꓐ ꓡ ꓠꓹ ꓟ ꓕꓲ ꓛꓱꓽ ꓕꓲ ꓑꓶꓸ ꓗꓪ ꓐꓰ ꓬꓲꓻ ꓙ ꓖꓶ ꓐ ꓡ ꓡꓳ꓿ ꓝꓮꓲ ꓠꓸ ꓑ ꓢ ꓠꓬ ꓠꓱꓸ ꓐꓯꓼ ꓢꓴ ꓐꓰ ꓙ ꓡꓯꓽ ꓘꓳˍ ꓟ ꓗꓪ ꓥ ꓟꓲ ꓟꓬꓽ ꓠꓬꓲ ꓢꓯꓼ ꓕꓵꓼ ꓕꓲ ꓦꓲ ꓢꓴ ꓞꓳ ꓒꓯꓹ ꓐꓴ ꓗꓪ ꓞꓳ ꓐꓴ ꓣꓳ ꓠꓲꓹ ꓠꓵ ꓢꓴ ꓐꓴ ꓐꓰ ꓣꓳ ꓬꓲ ꓙꓵꓹ ꓔꓯ ꓖꓴ ꓡꓰ ꓝꓲˍ ꓟ ꓠꓬ ꓬꓲ ꓒꓵꓽ ꓞꓷꓹ ꓟꓽ ꓓ ꓠ ꓞꓲ ꓒꓵꓽˍ ꓟ ꓥ ꓡꓳ꓿ ꓬꓲ ꓪꓽ ꓠꓬ ꓢꓯꓼ ꓖꓶˍ ꓟ ꓞꓳ ꓒꓯꓹ ꓬꓰ ꓖꓶˍ ꓟ ꓣꓳ ꓔꓯ ꓗꓪꓽ ꓫꓵꓽ ꓖꓶˍ ꓟ ꓕꓱ ꓡꓱ ꓫꓵꓽ ꓖꓶ ꓐ ꓡ ꓟ ꓥ ꓡꓳ꓿ ꓣꓳ ꓒ ꓕꓲ ꓗꓪ ꓜꓲꓻˍ ꓟ ꓛꓳꓽ ꓒꓯꓹ ꓜꓳꓽˍ ꓟ ꓠꓬ ꓣꓳ ꓤꓶꓻ ꓔꓯ ꓗꓹ ꓞꓲ ꓡꓰ ꓝꓲˍ ꓡꓳ ꓟꓽ ꓥ ꓡ꓿ ꓠꓽ ꓐ ꓡꓲ ꓚꓲ ꓛꓬ ꓐꓱ ꓶ ꓥ ꓟꓲ ꓬꓲ ꓙꓵꓹ ꓖꓶ ꓟꓬꓱꓽ ꓬꓲꓼ ꓙꓵꓹ ꓪꓴꓽ ꓧꓶꓸ ꓠꓽ ꓙꓵꓹ ꓐꓰ ꓚꓲ ꓛꓬ ꓙꓵꓹ ꓕꓱ ꓡꓱ ꓬꓲ ꓙꓵꓹ ꓔꓯ ꓘꓶꓽ ꓔ ꓠ ꓗꓹ ꓡꓳ꓿ ꓪꓴꓽ ꓧꓶꓸ ꓠꓽ ꓙꓵꓹ ꓬꓲ ꓫꓵꓼ ꓔꓯ ꓫꓬꓻ ꓟ ꓬꓲ ꓙꓵꓹ ꓐꓰ ꓣꓳ ꓔꓯ ꓗꓹ ꓞꓲ ꓡꓰ ꓝꓲˍ ꓟ ꓕꓲ ꓫꓵꓽ ꓫꓵꓽ ꓔꓯ ꓬꓰˍ ꓟ ꓙꓵꓹ ꓐꓯ ꓢꓲ ꓬꓲ ꓙꓵꓹ ꓘꓶꓽ ꓔ ꓠ ꓗꓹ ꓡꓳ꓿ ꓚꓲ ꓛꓬ ꓞꓳ ꓚꓲ ꓛꓬ ꓬꓲ ꓙꓵꓹ ꓖꓶ ꓗꓸ ꓕꓯ ꓣꓳ ꓠꓯꓸꓼ ꓗꓪ ꓪꓽ ꓠꓬꓲˍ ꓟ ꓢꓯꓼ ꓬꓲ ꓫꓵꓼ ꓡꓰ ꓣꓳ ꓤꓶꓻ ꓔꓯ ꓡꓳꓻ ꓡꓳꓻ ꓡꓰ ꓞꓳ ꓙꓳ ꓐ ꓡ ꓥꓳ꓿ ꓠꓽ ꓐ ꓥꓪ ꓣꓳ ꓔꓯ ꓜꓳꓽˍ ꓟ ꓗꓪ ꓠꓲꓹ ꓘꓪ ꓫꓵ ꓢꓲ ꓫ ꓟꓳ ꓗꓴꓸ ꓝꓲ꓿ ꓣꓳ ꓔꓯ ꓜꓳꓽˍ ꓟ ꓔꓯ ꓠꓲꓹ ꓘꓪ ꓫꓵ ꓐꓯˍ ꓟ ꓠꓬ ꓬꓲ ꓫꓵꓼ ꓬꓲ ꓫꓵꓼ ꓔꓯ ꓕꓲ ꓟ ꓗꓸ ꓠꓯꓸ ꓕꓲ ꓟ ꓧꓪ ꓟ ꓟꓽ ꓥ ꓥ꓿ ꓣꓳ ꓔꓯ ꓜꓳꓽˍ ꓟ ꓔꓯ ꓒꓵꓽ ꓗꓴˍ ꓟ ꓔꓯ ꓐꓯ ꓟ ꓥ ꓡꓳ꓿ ꓕꓲ ꓠꓬꓲꓸ ꓕꓲ ꓠꓬꓲ ꓞꓳ ꓜꓳꓽˍ ꓟ ꓗꓪ ꓣꓳ ꓔꓯ ꓜꓳꓽˍ ꓟ ꓮꓽ ꓙꓵ ꓐꓱ ꓶ ꓫ ꓟꓳˍ ꓟ ꓔꓯ ꓬꓰ ꓠꓬꓲ ꓕꓱ ꓡꓱ ꓬꓰˍ ꓟ ꓥ ꓟꓲ ꓗꓸ ꓞꓲ ꓠꓲꓹ ꓔꓯ ꓖꓶ ꓐ ꓡ ꓟ ꓚꓱꓹ ꓕꓲ ꓟ ꓥ ꓡꓳ꓿ ꓠꓽ ꓐ ꓞꓳ ꓜꓲꓻˍ ꓟ ꓟꓬꓱꓽ ꓗꓪ ꓬꓰ ꓜꓲˍ ꓟ ꓔꓯ ꓟꓲ ꓬꓰ ꓠꓬꓲ꓿ ꓣꓳ ꓠꓲꓹ ꓟ ꓜꓳꓽˍ ꓟ ꓟꓬꓱꓽ ꓕꓲ ꓟ ꓔꓯ ꓬꓰ ꓠꓬꓲ ꓔꓯ ꓥꓳ ꓜꓴꓻ ꓕꓲ ꓟ ꓟ ꓗꓪ ꓓꓵꓽ ꓙꓰ ꓢꓲ ꓪꓳ-ꓡꓯ-ꓕꓲ-ꓬ ꓐꓰ ꓐꓯ ꓟ ꓡꓳꓼ ꓮ ꓐꓰ ꓬꓰˍ ꓟ ꓚꓲ ꓛꓬ ꓐ ꓡ ꓟ ꓗꓪ ꓐꓰ ꓢꓴ ꓔꓯ ꓬꓰ ꓜꓲˍ ꓟ ꓥ ꓠꓬ ꓜꓲꓻˍ ꓟ ꓟꓬꓱꓽ ꓒꓬꓱꓼ ꓡ ꓠꓹ ꓟ ꓐꓱ ꓶ ꓔꓳꓹ ꓚ ꓖꓶˍ ꓟ ꓕꓱ ꓡꓱ ꓫꓵꓽ ꓠꓬ ꓣꓳ ꓠꓲꓹ ꓟ ꓔꓯ ꓠꓲꓹ ꓘꓪ ꓫꓵ ꓡꓰ ꓝꓲˍ ꓟ ꓥ ꓡꓳ꓿ ꓠꓽ ꓑ ꓫꓵ ꓚꓲ ꓛꓬ ꓪꓴꓽ ꓡ ꓟꓳꓻ ꓡ ꓠꓹ ꓟ ꓚꓱꓹ ꓔꓯ ꓮ ꓕꓯ ꓟꓲ ꓧꓪ ꓡꓳ ꓟꓲ ꓥꓳ ꓗꓪ ꓐꓰ ꓑꓲ ꓠꓬ ꓡꓳ ꓳ ꓓꓲ ꓟꓯꓼ ꓫꓵ ꓐꓰ ꓐꓯ ꓟ ꓐꓯ ꓘꓶ ꓕꓲ ꓟ ꓙꓳˍ ꓡꓳ꓿ ꓣꓳ ꓢꓷꓸ ꓠꓲꓹ ꓕꓲ ꓫꓵꓽ ꓫꓵꓽ ꓢꓷꓸ ꓠꓲꓹ ꓫꓵ ꓕꓯ ꓠꓽ ꓥꓪ ꓠꓽ ꓞꓲ ꓮ ꓘꓶꓸ ꓟꓳꓽ ꓡꓳ ꓐꓰ ꓐꓯ ꓟ ꓟꓽ ꓥ ꓥ꓿ ꓣꓳ ꓠꓬ ꓬꓲ ꓞꓲ ꓮ ꓡꓲ ꓕꓲ ꓔꓳꓸ ꓗꓪ ꓞꓲ ꓬꓰˍ ꓥ ꓟꓲ 50 ꓘꓳꓼ 60 ꓘꓳꓼ ꓗꓪ ꓞꓲ ꓬꓰˍ ꓥ ꓟꓲ ꓣꓳ ꓠꓽ ꓢꓷꓸ ꓠꓲꓹ ꓖꓳ ꓟ ꓔꓯ ꓠꓱꓹ ꓕꓯ ꓠꓽ ꓤ ꓠꓱ ꓤ ꓡꓰ ꓐꓰ ꓢꓳ ꓣꓳ ꓠ ꓔ ꓟ ꓥ ꓡꓳ꓿ ꓣꓳ ꓢꓷꓸ ꓠ ꓔ ꓟ ꓚꓱꓹ ꓬꓲ ꓫꓵꓽ ꓬꓲ ꓙꓰ ꓔꓯ ꓮ ꓕꓯ ꓟꓲ ꓧꓪ ꓔꓬ ꓟ ꓠꓬ ꓚꓲ ꓛꓬ ꓪꓴꓽ ꓡ ꓟꓳꓻ ꓡ ꓠꓹ ꓟ ꓐꓱ ꓶ ꓬꓰ ꓚꓱꓹ ꓕꓲ ꓟ ꓥ ꓡꓳ꓿ ꓧꓪ ꓢꓳ ꓣꓴˍ ꓟ ꓚꓲ ꓛꓬ ꓬꓰ ꓠꓲꓹ ꓫꓵˍ ꓟ ꓐꓰ ꓗꓴꓸ ꓜꓲꓼ ꓙꓳˍ ꓟ ꓕꓲ ꓫꓵꓽ ꓫꓵꓽ ꓔꓯ ꓢꓳ ꓣꓴˍ ꓟ ꓔꓯ ꓬꓰ ꓠꓬꓲ ꓠꓯꓹ ꓡꓳ꓿ ꓚꓲ ꓛꓬ ꓞꓳ ꓚꓲ ꓛꓬ ꓪꓴꓽ ꓡ ꓟꓳꓻ ꓡ ꓠꓹ ꓟ ꓮ ꓕꓯ ꓟꓲ ꓬꓰ ꓔꓬ ꓕꓯ ꓣꓳ ꓢꓷꓸ ꓐꓱ ꓶ ꓜꓲꓻˍ ꓟ ꓚꓱꓹ ꓮꓽ ꓟꓬꓹ ꓔꓯ ꓢꓷꓸ ꓡ ꓥꓳ꓿ ꓖꓳ ꓡꓱ ꓠꓬꓲ ꓠꓲꓹ ꓠꓵˍ ꓟ ꓬꓲꓼ ꓤ ꓠꓬꓲ ꓤ ꓐꓴ ꓕꓲ ꓠꓬꓲ ꓡꓰ ꓕꓲ ꓠꓬꓲ ꓗꓪ ꓣꓳ ꓬꓰ ꓔ ꓟ ꓓꓵꓽ ꓙ ꓢꓪꓸ ꓞꓷꓹˍ ꓟ ꓕꓲ ꓟ ꓡꓰ ꓕꓲ ꓟ ꓠꓬ ꓒꓳꓹ ꓡꓶꓸ ꓓꓴ ꓮꓽ ꓟꓬꓹ ꓔꓯ ꓒꓬꓱꓼ ꓡ ꓝꓲˍ ꓡꓳ꓿ ꓣꓳ ꓠꓲꓹ ꓟ ꓔꓯ ꓥ ꓟꓲ ꓗꓸ ꓞꓲ ꓡꓰ ꓝꓲˍ ꓡꓳ ꓐꓯ ꓟ ꓔꓯ ꓥ ꓟꓲ ꓢꓶꓸ ꓔ ꓠ ꓗꓹ ꓡꓳ꓿ ꓮꓽ ꓙꓵ ꓢꓴ ꓧꓪ ꓧꓪ ꓔꓬ꓿ ꓕꓱ ꓕꓲ ꓐꓽ ꓗꓪ ꓠꓬ ꓟꓸ ꓒ ꓐꓲ ꓔ ꓥꓪ ꓬꓳ ꓢꓲ ꓡꓲ ꓐꓰ ꓟꓸ ꓖꓶ ꓡ ꓟ ꓢꓲ ꓙ ꓟꓳ ꓙ ꓚꓱꓹ ꓓꓰ ꓠ ꓠꓹ ꓘꓳ ꓣꓴ ꓓꓴ ꓬꓲ ꓡꓯ꓿ ꓮꓽ ꓙꓵ ꓢꓴ ꓧꓪ ꓧꓪ꓿ ꓞꓳ ꓡꓱ ꓐꓴ ꓮꓽ ꓙꓵ ꓘꓴ ꓠꓯꓸꓼ ꓗꓪ ꓚꓲ ꓛꓬ ꓳ ꓟꓬ ꓘꓳ ꓔ ꓟ ꓓꓵꓽ ꓙꓽ ꓔ ꓟ ꓙꓳ ꓐꓷˍ ꓥꓳ꓿ ꓖꓳ ꓡꓱ ꓣꓳ ꓓꓵꓽ ꓙꓽ ꓔ ꓟ ꓳ ꓟꓬ ꓘꓳ ꓔ ꓟ ꓔꓯ ꓧꓪꓸ ꓪ ꓡꓰ ꓠꓹ ꓟ ꓐꓱ ꓶ ꓬꓲꓼ ꓤ ꓠꓬꓲ ꓟ ꓕꓲ ꓠꓱ ꓐꓴ ꓔꓯ ꓧꓹ ꓙꓰ ꓢꓷ ꓠꓱꓸ ꓐꓯꓼ ꓕꓲ ꓟꓵꓽ ꓗꓪ ꓢꓷꓸ ꓠꓲꓹ ꓢꓳ ꓒꓵꓽ ꓧꓪ ꓙꓰ ꓔꓬ ꓟ ꓠꓬꓲꓸ ꓠꓬꓲ ꓦꓬꓼ ꓠꓬꓲ ꓗꓪ ꓚꓬꓹ ꓟ ꓮꓽ ꓟꓬꓹ ꓙꓳ ꓐꓷˍ ꓥꓳ꓿ ꓖꓳ ꓡꓱ ꓙꓲ ꓚꓪ ꓕꓯ ꓣꓱꓽ ꓚꓲ ꓛꓬ ꓕꓲ ꓣꓳ ꓔꓯ ꓢꓯꓼ ꓕꓵꓼ ꓙꓰ ꓔꓬ ꓥꓳ꓿ ꓖꓳ ꓡꓱ ꓙꓲ ꓔꓬ ꓕꓯ ꓣꓱꓽ ꓚꓲ ꓛꓬ ꓣꓳ ꓮ ꓡꓲ ꓬꓰ ꓟꓳ ꓠꓲ ꓔ ꓮ ꓡꓲ ꓔꓬ ꓕꓯ ꓪ ꓜꓲ ꓙꓲˍ ꓥ ꓐꓯ ꓠꓴ ꓟ ꓔꓯ ꓕꓲ ꓠꓲꓽ ꓘꓶꓽ ꓢꓷꓸ ꓙ ꓟꓶ ꓙ ꓠꓲꓹ ꓫꓵˍ ꓥꓳ꓿ ꓔ ꓪꓴꓸ ꓕꓲ ꓟ ꓠꓬ ꓣꓱꓽ ꓔꓱꓹ ꓣꓳ ꓦ ꓡꓱ ꓐꓳ ꓠ ꓥ ꓣꓳ꓿ ꓣꓱꓽ ꓕꓲ ꓣꓳ ꓠꓬꓹ ꓥꓳ ꓐꓯ ꓕꓽ ꓠꓬ ꓣꓱꓽ ꓔꓱꓹ ꓣꓳ ꓓꓰ ꓢꓯꓼ ꓕꓵꓼ ꓠ ꓔ ꓥꓳ꓿ ꓫꓸ ꓔ ꓥ ꓟꓲ ꓜꓲꓽ ꓢꓷ ꓢꓯꓼ ꓕꓵꓼ ꓠ ꓔ ꓥꓳ꓿ ꓜꓻ ꓚ ꓔ ꓟꓲ ꓣꓱꓽ ꓚꓲ ꓛꓬ ꓚ ꓤ ꓐꓯ ꓞꓲꓼ ꓞꓲꓼ ꓟꓲ ꓣꓱꓽ ꓚꓲ ꓛꓬ ꓣꓳ ꓞꓲꓼ ꓛꓬ ꓥꓳ꓿ ꓖꓳ ꓟ ꓠꓯ ꓮꓽ ꓙꓵ ꓢꓷꓸ ꓔ ꓐꓷˍ ꓥꓳ꓿ ꓖꓳ ꓡꓱ ꓥ ꓟꓲ ꓖꓳ ꓡꓱ ꓬꓰ ꓕꓯ ꓕꓲ ꓣꓳ ꓥ ꓣꓱꓽ ꓚꓲ ꓛꓬ ꓕꓲ ꓣꓳ ꓠꓬꓹ ꓥ ꓐꓯ ꓢꓷꓸ ꓦ ꓡꓯꓼ ꓗ ꓕꓽ ꓬꓲ ꓐꓰ ꓢꓷꓸ ꓙ ꓟꓶ ꓙ ꓠꓲꓹ ꓫꓵˍ꓿ ꓮꓸ ꓫꓵ ꓟꓲꓽ ꓬꓲ ꓔꓬ ꓟꓲ ꓦ ꓡꓯꓼ ꓡꓰ ꓟꓽ ꓙꓽ ꓟꓶ ꓟꓶ ꓕꓲ ꓠꓶꓸ ꓕꓲ ꓫꓵꓽ ꓔꓯˍ ꓟꓲ ꓗꓳ ꓗꓳ ꓓꓰ ꓓꓰ ꓓꓵꓽ ꓙꓽ ꓢꓷ ꓬꓲꓼ ꓔ ꓥ꓿ ꓖꓳ ꓟ ꓠꓬ ꓠꓬꓲꓸ ꓠꓬꓲ ꓣꓳ ꓟꓶꓽ ꓕꓯꓽ ꓢꓲ ꓣꓳ ꓚꓬ ꓚꓬꓴ ꓫꓱꓽ ꓡ ꓟ ꓕꓲ ꓜꓶ ꓗꓪ ꓣꓳ ꓡꓰ ꓬꓲ ꓫꓱꓹ ꓐ ꓠꓹ ꓟ ꓐꓱ ꓶ ꓮ ꓟꓶ ꓗꓪ ꓚꓳ ꓣꓳ ꓬꓲ ꓫꓱꓹ ꓗꓷ ꓠ ꓣꓳ ꓬꓰ ꓟꓴ ꓢꓷ ꓢꓯꓼ ꓕꓵꓼ ꓢꓳ ꓠ ꓔ ꓥ꓿ ꓣꓳ ꓕꓲ ꓣꓳ ꓔꓯ ꓟꓽ ꓠꓬꓹ ꓠꓬꓲ ꓢꓴ ꓠꓯ ꓟꓽ ꓢꓷ꓿ ꓠꓬꓹ ꓠꓬꓲ ꓢꓴ ꓠꓬ ꓬꓲ ꓐꓽ ꓗꓪ ꓚꓳ ꓠꓲꓸ ꓐꓯꓼ ꓢꓴ ꓡꓰ ꓛꓳꓽ ꓠꓬꓲ ꓠꓬ ꓮꓽ ꓘꓶꓸ ꓢ ꓪ ꓡꓰ ꓟꓳꓻ ꓥ ꓟꓲ ꓚꓵ ꓚꓵ ꓕꓲ ꓣꓳ ꓠꓬꓹ ꓠꓬꓲ ꓢꓴ ꓠꓯ ꓮꓽ ꓘꓶꓸ ꓫꓸ ꓔꓳ ꓫꓬꓼ ꓟꓲ ꓮꓽ ꓘꓶꓸ ꓙꓳˍ ꓮꓽ ꓘꓶꓸ ꓙꓳˍ ꓡꓳ꓿ ꓖꓳ ꓡꓱ ꓕꓲ ꓣꓳ ꓠꓬꓹ ꓕꓯ ꓠꓯ ꓔꓳꓹ ꓜꓳꓽ ꓡ ꓟ ꓟꓲ ꓮꓽ ꓟꓬꓹ ꓙꓳ꓿ ꓖꓳ ꓡꓱ ꓔꓳꓹ ꓜꓳꓽ ꓡ ꓟ ꓔꓯ ꓘꓱꓻ ꓐ ꓡ ꓠꓹ ꓟ ꓐꓯ ꓟꓲ ꓣꓳ ꓮꓽ ꓟꓬꓹ ꓕꓱ ꓡꓱ ꓢꓳ ꓛꓬ ꓥꓳ꓿ ꓖꓳ ꓡꓱ ꓫꓸ ꓙꓵ ꓟꓶꓽ ꓙꓵ ꓓꓴ ꓔꓯ ꓣꓳ ꓡꓰ ꓘꓱꓻ ꓐ ꓠꓬꓹ ꓠꓬ ꓣꓳ ꓜꓶꓻ ꓦꓬꓼ ꓠꓬꓲ ꓗꓪ ꓫꓸ ꓔ ꓪꓴꓸ ꓫꓵꓽ ꓟꓲꓽ ꓔꓯ ꓕꓲ ꓫꓵꓽ ꓫꓵꓽ ꓔꓳꓹ ꓜꓳꓽ ꓡ ꓕꓯ ꓮ ꓡꓲ ꓬꓰ ꓠꓹ ꓟ ꓣꓳ ꓔꓱꓹ ꓣꓳ ꓙꓽ ꓜꓲꓼ ꓠꓲꓹ ꓪ ꓡ ꓥꓳ꓿ ꓝꓮꓲ ꓕꓲ ꓟ ꓠꓬ ꓣꓳ ꓔꓱꓹ ꓣꓳ ꓬꓰ ꓟꓴ ꓠꓴ ꓔ ꓥ꓿ ꓞꓳ ꓡꓱ ꓕꓲ ꓐꓱ ꓠꓬ ꓣꓳ ꓕꓲ ꓣꓳ ꓥꓳ ꓐꓯ ꓢꓷꓸ ꓓꓵꓽ ꓙꓽ ꓔ ꓕꓯ ꓦ ꓦ ꓟꓳ ꓟꓳ ꓣꓳ ꓠꓲꓹ ꓫꓵˍ ꓪ ꓡꓰ ꓪꓴꓸ ꓡꓰ ꓠꓬꓹ ꓗꓷˍ ꓕꓱ ꓟ ꓠꓬ ꓟꓽ ꓜꓳꓽˍ ꓥꓳꓽˍ ꓟ ꓚꓱꓹ ꓥ ꓡꓳ꓿ ꓮ ꓡꓲ ꓕꓲ ꓟꓵꓽ ꓗꓪ ꓔꓬ ꓣꓳ ꓕꓲ ꓣꓳˍ ꓓꓰꓽ ꓔꓬ ꓥ ꓐꓯˍ ꓟꓲ ꓣꓳ ꓕꓲ ꓣꓳˍ ꓓꓰꓽ ꓠꓬꓹ ꓥ ꓐꓯˍ ꓥ ꓟꓲ ꓦꓲ ꓘꓴꓽ ꓗꓪ ꓔꓬ ꓪ ꓡꓰ ꓬꓲ ꓙꓲꓹ ꓙꓳ ꓙꓳ ꓬꓲ ꓜꓶꓻ ꓙꓳ ꓙꓳ ꓔꓬ ꓠꓴ ꓔ ꓥ꓿ ꓖꓳ ꓡꓱ ꓟꓽ ꓥ ꓬꓲ ꓙꓲꓹ ꓟꓽ ꓙꓳ ꓬꓲ ꓜꓶꓻ ꓟꓽ ꓙꓳ ꓦ ꓡꓰ ꓡꓰ ꓠꓬꓹ ꓗꓷ ꓐꓷˍ ꓠꓬ ꓣꓳ ꓐꓱ ꓶ ꓙꓲ ꓖꓴ ꓟꓽ ꓙꓳˍ꓿ ꓠꓴ ꓠꓬꓹ ꓠꓲꓹ ꓫꓵˍ ꓠꓬ ꓠꓬꓹ ꓐ ꓡ ꓥꓳ꓿ ꓖꓳ ꓡꓱ ꓥ ꓟꓲ ꓟꓶꓽ ꓕꓯꓽ ꓢꓲ ꓐꓱ ꓶ ꓠꓴ ꓬꓲ ꓫꓱꓹ ꓐ ꓬꓰ ꓠꓬ ꓠꓴ ꓐꓱ ꓶ ꓙꓲ ꓖꓴ ꓟꓽ ꓙꓳˍ꓿ ꓖꓳ ꓟ ꓪꓴꓸ ꓠꓬꓲ ꓣꓳ ꓠꓲꓹ ꓡꓶꓽ ꓮ ꓡꓲ ꓠꓲꓹ ꓫꓵˍ ꓪꓴꓸ ꓟ ꓔꓯ ꓓꓰꓽ ꓟꓽ ꓗ꓿ ꓮ ꓡꓲ ꓬꓰ ꓕꓽ ꓮ ꓡꓲ ꓔꓬ ꓕꓯ ꓪ ꓜꓲ ꓜꓳꓽˍ ꓥ ꓐꓯ ꓓꓴ ꓟ ꓣꓳ ꓚꓲ ꓛꓬ ꓣꓳ ꓢꓳꓼ ꓢꓷ ꓣꓳ ꓔꓱꓹ ꓣꓳ ꓔꓯ ꓫꓬꓹ ꓔꓱꓹ ꓟꓽ ꓙꓲˍ ꓟ ꓚꓱꓹ ꓗꓪ ꓟꓽ ꓛꓲ ꓬꓰ ꓠꓹ ꓟ ꓣꓳ ꓔꓱꓹ ꓣꓳ ꓬꓰ ꓟꓴ ꓢꓷ ꓙ ꓫꓱꓽ ꓠꓹ ꓥ꓿ ꓮꓳ ꓥ ꓕꓲ ꓣꓳ ꓓꓰꓽ ꓠꓬꓲˍ ꓥ꓿ ꓮꓸ ꓫꓵ ꓟꓽ ꓛꓵ ꓜꓽ ꓠꓲꓹ ꓫꓵˍ ꓐꓯ ꓤ꓾ ꓠꓬꓲˍ ꓠꓲꓹ ꓫꓵˍ ꓠꓬꓲ꓾ ꓮꓲ ꓟꓶ ꓠꓲꓹ ꓫꓵˍ ꓮꓲ ꓟꓶ꓾ ꓙꓲ ꓚꓳ ꓠꓲꓹ ꓫꓵˍ ꓙꓲ ꓚꓳ ꓖꓳ ꓡꓱ ꓬꓰ ꓐꓷˍ ꓠꓬ ꓠꓴ ꓔꓵꓸ ꓠꓴ ꓟꓽ ꓬꓰ ꓟꓴ ꓐꓷˍ ꓠꓬ ꓬꓲ ꓟꓶꓽ ꓗꓪ ꓣꓳ ꓢꓯꓼ ꓟꓬ ꓗꓪ ꓛꓲ ꓟꓶꓽ ꓡꓰꓳ ꓫꓵꓽ ꓔꓳꓹ ꓜꓳꓽ ꓡ ꓥ꓿ ꓟꓬꓽ ꓠꓬꓲ ꓠꓬ ꓮꓸ ꓟꓲꓽ ꓐꓴ ꓤ ꓟꓶ ꓡꓯꓸ ꓐꓴ ꓪꓽ ꓜꓲꓽ ꓬꓯꓼ ꓟꓴ ꓠ ꓥ꓿ ꓐꓹ ꓐ ꓟꓹ ꓟ ꓐꓴ ꓐꓰ ꓶꓼ ꓤ ꓗꓪ ꓠꓬꓹ ꓢꓷꓸ ꓢꓷꓸ ꓠꓲꓹ ꓢꓳ ꓒꓵꓽ ꓧꓪ ꓔꓬ ꓕꓯ ꓟꓲ ꓠꓯ ꓒꓴ ꓫꓵ ꓑꓶꓸ ꓓꓴ ꓚꓲ ꓛꓬ ꓜꓶꓻ ꓔꓯ ꓕꓽ ꓐꓬ ꓡꓰ ꓝꓲ꓾ ꓚꓲ ꓛꓬ ꓙꓵꓽ ꓗ ꓛꓬꓻ ꓦ ꓟ ꓔꓯ ꓕꓽ ꓟꓶꓽ ꓡꓰ ꓝꓲ꓾ ꓕꓽ ꓐꓬ ꓡꓰ ꓝꓲ꓿ ꓢꓯꓸ ꓕꓲ ꓫꓵꓽ ꓠꓬ ꓶꓼ ꓤ ꓗꓪ ꓔꓬ ꓕꓯ ꓠꓯ ꓒꓴ ꓫꓵ ꓕꓱ ꓟ ꓔꓯ ꓬꓰ ꓟꓴ ꓢꓷꓸ ꓣꓱꓽ ꓠꓸ ꓥ ꓣꓳ꓿ ꓣꓳ ꓕꓲ ꓣꓳ ꓔꓱꓸ ꓔꓬ ꓥ꓾ ꓒꓴ ꓖꓴ ꓡꓰ ꓠꓬ ꓦꓲ ꓘꓴꓽ ꓗꓪ ꓓꓰꓽ ꓓ ꓥ꓿ ꓟꓽ ꓥ ꓠꓬ ꓒꓴ ꓠꓬ ꓦ ꓒꓴ ꓞꓰꓹ ꓕꓽ ꓪ ꓡ ꓥ ꓐꓯ ꓢꓷꓸ ꓕꓱ ꓡꓰ ꓠꓲꓹ ꓘꓪꓽ ꓠꓲꓹ ꓫꓵ ꓕꓽ ꓜꓱꓽ꓿ ꓣꓳ ꓕꓲ ꓣꓳ ꓮ ꓓꓲꓽ ꓚꓬꓹ ꓕꓯ ꓪ ꓜꓲ ꓒꓴ ꓔꓯ ꓬꓰ ꓟꓴ ꓢꓷ ꓒꓴ ꓔꓯ ꓫꓬꓻ ꓦ ꓠ ꓥ꓿ ꓖꓳ ꓕꓯ ꓢꓷ ꓟꓶ ꓕꓯ ꓢꓲ ꓣꓳ ꓚꓬ ꓚꓱꓹ ꓫꓱꓽ ꓡ ꓟ ꓜꓶꓻ ꓦꓬꓼ ꓠꓬꓲ ꓗꓪ ꓣꓱꓽ ꓠꓹ ꓟ ꓐꓱ ꓶ ꓙꓽ ꓗꓷ ꓢꓷ ꓮ ꓟꓶ ꓗꓪ ꓐꓰ ꓣꓳ ꓧꓪ ꓦ ꓠ ꓥ꓿ ꓣꓳ ꓠꓲꓹ ꓟ ꓘꓴꓽ ꓣꓳ ꓠꓲꓹ ꓫꓵˍ ꓟ ꓣꓳ ꓠꓲꓹ ꓡꓶꓽ ꓔꓯ ꓕꓲ ꓛꓳ ꓢꓷ ꓒꓴ ꓫꓵ ꓖꓳ ꓟ ꓔꓯ ꓣꓱꓽ ꓗꓷ ꓐꓷˍ ꓠꓬ ꓠꓴ ꓒꓴ ꓠꓸ ꓟꓽ ꓪ ꓡ꓿ ꓖꓳ ꓟ ꓪꓴꓸ ꓠꓬꓲ ꓒꓴ ꓫꓵ ꓕꓱ ꓟ ꓔꓯˍ ꓟꓲ ꓣꓳ ꓠꓸ ꓪ ꓠꓹ ꓟ ꓐꓱ ꓶ ꓬꓰ ꓟꓴ ꓠ ꓥ꓿ ꓝꓮꓲ ꓠꓴ ꓢꓷꓸ ꓠꓲꓹ ꓢꓳ ꓔꓬ ꓝꓮꓲ ꓟꓽ ꓥ ꓠꓬ ꓕꓲ ꓟꓵꓽ ꓟꓵꓽ ꓗꓪ ꓕꓲ ꓗ ꓗ ꓗꓪ ꓟꓲꓽ ꓬꓰ ꓔꓬ ꓔꓬ ꓠꓴ ꓢꓳ ꓔꓬ ꓟ ꓢꓷꓸ ꓠꓲꓹ ꓐꓰ ꓬꓰ ꓔꓬ ꓟ ꓟꓲꓽ ꓕꓯꓽ ꓢꓲ ꓠꓲꓸ ꓐꓯꓼ ꓠꓴ ꓠꓲꓹ ꓟ ꓐꓽꓳ ꓫꓵꓽ ꓕꓲ ꓫꓵꓽ ꓫꓵꓽ ꓔꓯ ꓠꓴ ꓢꓳ ꓠꓬꓲ ꓔ ꓥ ꓙꓳ꓿ ꓕꓲ ꓟ ꓔꓯ ꓓꓵꓽ ꓙꓽ ꓢꓲ ꓠꓴ ꓢꓳ ꓔꓬ ꓐꓷˍ ꓠꓬ ꓦꓲ ꓘꓴꓽ ꓗꓪ ꓓꓰꓽ ꓙꓽˍ ꓟ ꓠꓲꓹ ꓟ ꓟꓲ ꓮꓽ ꓔꓯ ꓓꓻ ꓡꓰ ꓣꓱꓽ ꓕꓲ ꓣꓳ ꓔꓱꓸꓼ ꓠꓲꓹ ꓟ ꓫꓸ ꓔ ꓟ ꓟꓲ ꓡꓲ ꓓꓻ ꓥꓳ꓿ ꓖꓳ ꓡꓱ ꓟꓽ ꓥ ꓐꓷˍ ꓠꓬ ꓠꓲꓹ ꓟ ꓫꓸ ꓔ ꓟ ꓔꓯ ꓓꓵꓽ ꓙꓽ ꓢꓲ ꓔꓬ ꓐꓷˍ ꓠꓬ ꓠꓴ ꓐꓱ ꓶ ꓬꓲ ꓙꓲ ꓖꓴ ꓬꓰ ꓙꓲ ꓖꓴ ꓟꓽ ꓙꓳ꓿ ꓖꓳ ꓟ ꓪꓴꓸ ꓠꓬꓲ ꓣꓳ ꓒ ꓕꓲ ꓒ ꓠꓶꓽ ꓗꓪ ꓢꓳ ꓐ ꓡ ꓟ ꓠꓱꓸ ꓐꓯꓼ ꓢꓷꓸ ꓠꓲꓹ ꓔꓯˍ ꓟꓲ ꓢꓳ ꓓꓴ ꓬꓰ ꓡꓯ꓿ ꓖꓳ ꓡꓱ ꓢꓳ ꓔꓬ ꓐꓷˍ ꓠꓬ ꓣꓳ ꓟꓵꓽ ꓣꓳ ꓡꓳ ꓗꓪ ꓣꓳ ꓦꓲ ꓘꓴꓽ ꓗꓪ ꓡꓽ ꓛꓲ ꓐꓷˍ ꓠꓬ ꓡꓽ ꓛꓲ ꓕꓯ ꓠꓴ ꓡꓰ ꓢꓳ ꓔ ꓟ ꓢꓷꓸ ꓠꓲꓹ ꓪꓴꓸ ꓠꓬꓲ ꓙꓲ ꓖꓴ ꓙꓳ ꓫꓵꓽ ꓮꓽ ꓟꓬꓹ ꓕꓱ ꓡꓰ ꓬꓰ ꓐ ꓡ ꓥꓳ꓿ ꓕꓱ ꓟ ꓠꓬ ꓣꓳ ꓔꓱꓸ ꓣꓳ ꓬꓰ ꓟꓴ ꓢꓷ ꓕꓲ ꓣꓳ ꓔꓱꓸꓼ ꓔꓬ ꓕꓯ ꓣꓳ ꓐꓴ ꓮ ꓡꓲ ꓢꓯꓼ ꓕꓵꓼ ꓢꓷ ꓬꓲ ꓚꓱꓹ ꓧꓪ ꓠꓹ ꓟ꓾ ꓮ ꓡꓲ ꓬꓰ ꓟꓴ ꓠꓹ ꓟ꓾ ꓮ ꓡꓲ ꓙꓽ ꓖꓶ ꓠꓹ ꓟ ꓕꓲ ꓠꓬꓲꓽ ꓘꓶꓽ ꓓꓰꓽ ꓥ ꓡꓳ꓿ ꓞꓳ ꓤ ꓜꓶꓻ ꓗꓪ ꓠꓬ ꓢꓳ ꓫꓵꓽ ꓢꓳ ꓙꓲꓽ ꓢꓳ ꓠꓹ ꓟ ꓢꓷꓸ ꓠꓹ ꓟ ꓮꓽ ꓟꓬꓹ ꓕꓱ ꓡꓱ ꓙꓳˍ ꓥ ꓟꓲ ꓕꓱ ꓕꓲ ꓫꓵꓽ ꓠꓬ ꓖꓳ ꓟ ꓘꓴꓽ ꓠꓯꓸꓼ ꓗꓪ ꓟ ꓕꓲ ꓠꓶꓸ ꓕꓲ ꓫꓵꓽ ꓫꓵꓽ ꓥ ꓐꓷˍ ꓥꓳ꓿ ꓮꓽ ꓙꓵ ꓢꓴ ꓧꓪꓸ ꓧꓪ ꓔꓬ꓿ ꓕꓱ ꓕꓲ ꓐ ꓗꓪ ꓠꓬ ꓮ ꓣꓱ ꓡꓲ ꓢꓴ ꓢꓰꓽ ꓔꓯ ꓠ ꓠꓹ ꓢꓰꓽ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓐꓴ ꓟꓴꓽ ꓗꓪ ꓡꓰ ꓫꓴ ꓔꓯ ꓒꓴ ꓖꓶ ꓩꓴ ꓡ ꓥꓳ꓿ ꓠ ꓠꓹ ꓘꓳ ꓣꓴ ꓢꓴ ꓢꓰꓼ ꓪꓽ ꓣꓳ ꓔꓲ ꓡꓰ ꓮꓽ ꓙꓵ ꓢꓴ ꓧꓪ꓿